ꓮꓽ ꓙꓵ ꓢꓴ ꓧꓪ ꓧꓪ ꓠꓬꓲꓸ ꓠꓬꓲ ꓫꓵꓻ ꓕꓳ ꓵ ꓠꓹ ꓟ ꓝꓲ ꓠꓬ ꓬꓳ-ꓦ ꓕꓳ ꓶ 21 ꓕꓱ 1 ꓝꓲꓸ ꓗꓪ ꓐꓰ 14 ꓝꓲ ꓗꓪ ꓛꓲ ꓛꓳꓽ ꓒꓯꓹ ꓫꓵꓽ ꓣꓳ ꓔꓯ ꓟꓳꓻ ꓖꓶˍ ꓟ ꓕꓱ ꓟꓬ ꓫꓵꓽ ꓗꓸ ꓠꓯꓸ ꓬꓰ-ꓢꓴ ꓠꓬ ꓕꓲ-ꓐꓲ-ꓡꓲ-ꓬ ꓬꓲꓻ ꓡꓴ ꓐꓱ ꓗꓪ ꓛꓳꓽ ꓒꓯꓹ ꓐꓴ ꓔꓯ ꓟꓳꓸ ꓖꓶ ꓢꓰꓽˍ ꓡꓳ꓿ ꓬꓲ ꓟꓳꓸ ꓖꓶˍ ꓟ ꓠꓬ ꓕꓱ ꓡꓱ ꓥ ꓡꓳ꓿ ꓢꓲ-ꓟꓴ ꓒꓲ-ꓕꓱˍ ꓐꓰ ꓤ ꓙꓱ ꓟꓲ ꓔ ꓟ ꓕꓳ-ꓟ ꓐꓰ ꓖ-ꓡꓲ-ꓡꓲ ꓟꓴꓽ ꓗꓪ ꓟ ꓘ-ꓠ ꓢꓴ ꓠ-ꓕ-ꓠꓲ-ꓮ ꓐꓰ ꓜꓲ-ꓐꓱ-ꓓꓲ ꓬꓲ ꓤ ꓐꓴˍ ꓐꓰ ꓠꓱꓸ ꓐꓯ ꓛꓳꓽ ꓒꓯꓹ ꓝꓮꓲ ꓠꓬꓲ ꓣꓳˍ ꓐꓰ ꓕꓲ ꓪꓽ ꓔꓬ ꓕꓯ ꓢꓲ-ꓟꓴ ꓒꓲ-ꓕꓱ ꓡꓰ ꓬꓲ ꓪꓽ ꓔꓯ ꓥꓪ ꓠꓽ ꓥꓪꓸ ꓓꓳꓼ ꓙꓰˍ ꓥꓳ ꓐꓯˍ ꓡꓳ꓿ ꓬꓲ ꓪꓽ ꓡꓰ ꓥꓪ ꓠꓴꓽˍ ꓟꓲ ꓠꓴˍ ꓐꓰ ꓙꓲꓽ ꓛꓳꓽ ꓙꓰˍ ꓥꓳ ꓐꓰ ꓢꓲ ꓬꓲ ꓪꓽ ꓠꓬ ꓡꓲ ꓗꓪ ꓓꓵꓽ ꓡꓰˍ ꓡꓳ꓿ ꓖꓳ ꓕꓲ ꓦꓰꓼ ꓗꓪ ꓬꓲ ꓪꓽ ꓠꓬ ꓥꓪꓸ ꓕꓲ ꓟˍ ꓟꓲ ꓓꓳꓼ ꓟꓽ ꓟꓶ꓿ ꓟꓲꓽ ꓕꓯ ꓙꓲ ꓡ ꓕꓯ ꓬꓰ-ꓢꓴ ꓠꓬ ꓬꓲꓻ ꓙꓬ ꓘꓶꓽ ꓗꓪ ꓦꓰꓼ ꓞꓹ ꓡꓳ꓿ ꓖꓳ ꓡꓱ ꓥ ꓟꓲ ꓬꓰ-ꓢꓴ ꓥ ꓟ ꓛꓳꓽ ꓑꓸ ꓐꓴ ꓠꓽ ꓟꓽ ꓢꓷ꓿ ꓖꓳ ꓡꓱ ꓠꓬ ꓬꓰ-ꓢꓴ ꓡꓰ ꓬꓲ ꓪꓽ ꓔꓯ ꓛꓳꓽ ꓒꓯꓹ ꓐꓴꓳ꓾ ꓠꓴ ꓪꓽ ꓥꓪꓸ ꓟꓽ ꓙꓳ ꓡ ꓐꓰ ꓠ ꓠꓬꓲˍ ꓕꓯ ꓬꓲ ꓪꓽ ꓡꓰ ꓟꓽ ꓙꓳ ꓐꓰ ꓒꓳꓹ ꓖꓶˍ ꓡꓳ꓿ ꓖꓳ ꓡꓱ ꓠꓬ ꓬꓰ-ꓢꓴ ꓡꓰ ꓬꓲ ꓪꓽ ꓔꓯ ꓡꓲ ꓡꓰ ꓙ ꓕꓲ ꓛꓱꓽ ꓗꓪ ꓥꓪꓸ ꓑꓱꓸ ꓩꓴ ꓬꓲꓼ ꓖꓶ꓿ ꓖꓳ ꓡꓱ ꓠꓬ ꓠꓴ ꓪꓽ ꓠꓽ ꓥꓪꓸ ꓓꓳꓼ ꓟꓶˍ ꓥꓳ ꓐꓰ ꓖꓶˍ ꓡꓳ꓿ ꓬꓲ ꓪꓽ ꓖꓳ ꓡꓱ ꓬꓰ ꓗꓷ ꓠꓬ ꓥꓪꓸ ꓑꓱꓸ ꓔꓯ ꓛꓲ ꓓꓰ ꓡ ꓟꓽ ꓘꓴ ꓠ ꓛꓲ ꓥꓪꓸ ꓮꓽ ꓟꓬꓹ ꓓꓳꓼ ꓟꓶ ꓡꓰꓳ꓿ ꓖꓳ ꓡꓱ ꓠꓬ ꓬꓰ-ꓢꓴ ꓠꓲꓹ ꓠꓴˍ ꓟ ꓛꓳꓽ ꓒꓯꓹ ꓖꓳ ꓕꓲ ꓣꓳ ꓡꓰ ꓒꓲ-ꓕꓱ ꓔꓯ ꓕꓱ ꓟ ꓠꓬ ꓢꓲ ꓒꓽ ꓥ ꓡꓳ ꓐꓰ ꓖꓶˍ ꓡꓳ꓿ ꓢꓲ-ꓟꓴ ꓒꓲ-ꓕꓱ ꓠꓬ ꓙꓬ ꓡꓰ ꓟꓴ ꓗꓸ ꓠꓬꓲ ꓢꓲ ꓒꓽ ꓥ ꓟ ꓑ ꓙꓽˍ ꓕꓯ ꓬꓲ ꓐꓱ ꓞꓶꓽ ꓪ ꓔ ꓢꓲ ꓬꓲꓻ ꓡꓴ ꓐꓱ ꓗꓪ ꓔꓶꓹ ꓓꓴꓽ ꓡꓰˍ ꓡꓳ꓿ ꓠꓱꓸ ꓐꓯꓼ ꓛꓳꓽ ꓒꓯꓹ ꓐꓴ ꓠꓬ ꓡꓲ ꓤ ꓗꓪ ꓐꓰ ꓥꓪꓸ ꓑ ꓑꓲꓸ ꓔꓯ ꓟ ꓥꓪꓸ ꓑꓱꓸ ꓖꓳ ꓩꓴ ꓡ ꓡꓳ꓿ ꓥꓪꓸ ꓑꓱꓸ ꓠꓬ ꓬꓲꓻ ꓙꓬ ꓘꓶꓽ ꓗꓪ ꓐꓰ ꓶꓻ ꓙ ꓟꓽ ꓘꓳꓼ ꓞꓹ ꓮꓽ ꓡ 200 ꓛꓬ ꓛꓲ ꓡꓰ ꓖꓳ ꓞꓹ ꓡꓳ꓿ ꓬꓲ ꓪꓽ ꓬꓲꓻ ꓙꓬ ꓘꓶꓽ ꓗꓪ ꓓꓰ ꓡ ꓕꓯ ꓖꓳ ꓗꓪ ꓝꓲꓸ ꓢꓶ ꓮꓸ ꓔꓳꓸ ꓐꓰ ꓮꓸ ꓔꓳꓸ ꓗꓪ ꓥꓪꓸ ꓐꓰ ꓑꓸ ꓑꓸ ꓙꓲ ꓞꓹ ꓟ ꓔꓯ ꓟꓳꓻˍ ꓡꓳ꓿ ꓬꓰ-ꓢꓴ ꓡꓰ ꓬꓲ ꓪꓽ ꓔꓯ ꓮ ꓟꓶ ꓠꓴ ꓪꓽ ꓣꓳ ꓟꓶˍ ꓟ ꓥꓪꓸ ꓮꓸ ꓔꓲꓸ ꓤ ꓔꓯ ꓖꓶ ꓡꓯ ꓐꓯˍ ꓡꓳ꓿ ꓢꓲ-ꓟꓴ ꓒꓲ-ꓕꓱ ꓠꓽ ꓡꓲ ꓗꓪ ꓓꓴꓽ ꓙꓰ ꓢꓲ ꓥꓪꓸ ꓓꓽ ꓟ 150 ꓟ ꓑ ꓐꓲ ꓔꓯ ꓟ ꓥꓪꓸ ꓑꓱꓸ ꓔꓯ ꓬꓲꓻ ꓙꓬ ꓘꓶꓽ ꓗꓪ ꓖꓳ ꓔꓯ ꓡ ꓡꓳ꓿ ꓖꓳ ꓟꓬ ꓛꓲ ꓔꓬ ꓟ ꓥꓪꓸ ꓑꓱꓸ ꓟꓽ ꓦ ꓡꓰ꓿ ꓬꓰ-ꓢꓴ ꓡꓰ ꓬꓲ ꓪꓽ ꓔꓯ ꓠꓯꓼ ꓤ ꓤ ꓡꓰ ꓐꓯˍ ꓡꓳ꓿ ꓢꓲ ꓒꓽ ꓥ ꓟ ꓬꓲ ꓪꓽ ꓢꓷꓸˍ ꓠꓬꓲ ꓠꓴ ꓮꓽ ꓟ ꓥ ꓡ ꓐꓰ ꓛꓳꓽ ꓒꓯꓹ ꓐꓴ ꓮꓽ ꓟ ꓟꓲ ꓬꓲ ꓔꓯ ꓠ ꓠꓬꓲ ꓟꓽ ꓑꓶꓸ꓿ ꓖꓳ ꓡꓱ ꓠꓬ ꓬꓰ-ꓢꓴ ꓡ ꓢꓲ ꓑꓸ ꓑꓸ ꓐꓰ ꓥꓪꓸ ꓣꓳ ꓢꓲ ꓬꓲ ꓪꓽ ꓔꓯ ꓖꓶˍ ꓡꓳ꓿ ꓕꓱ ꓟ ꓠꓬ ꓬꓰ-ꓢꓴ ꓫꓵꓻ ꓗꓪ ꓐꓰ ꓢꓯꓸ ꓬꓲꓼ ꓡ ꓗꓸ ꓠꓯ ꓛꓳꓽ ꓒꓯꓹ ꓐꓴ ꓔꓯ ꓬꓲ ꓖꓳ ꓓꓱ ꓟꓳꓸ ꓖꓶˍ ꓟ ꓢ ꓦꓰꓼ ꓕꓲ ꓦꓰꓼ ꓟ ꓥ ꓡꓳ꓿ ꓮ ꓟꓶ ꓵ ꓗꓹ ꓟ ꓠꓬ ꓪꓴ-ꓢ ꓪꓴꓽ ꓓꓳꓽ ꓫꓵꓹ ꓓꓳ ꓗꓪ ꓐꓰ ꓥ ꓡꓳ꓿